ꓪꓴ-ꓢ ꓡꓰ ꓑ ꓫꓬꓼ ꓕꓱ ꓕꓶꓻ ꓠꓬ ꓬꓲ ꓪꓽ ꓟꓷꓽ ꓠꓷꓹ ꓘꓶꓽ ꓗꓪ ꓡꓰ ꓥꓪ ꓔꓯ ꓒꓯꓹ ꓟꓲ ꓬꓲ ꓪꓽ ꓠꓲꓹ ꓟ ꓠꓽ ꓥꓪ ꓔꓯ ꓐꓰ ꓶꓽ ꓤ ꓗꓳꓹ ꓞꓹ ꓡꓳ ꓐꓰ ꓬꓲ-ꓢ-ꓬ ꓕꓳ ꓶ 29 ꓕꓱ 13 ꓞꓲ ꓗꓪ ꓐꓯ ꓔ ꓡꓳ꓿ ꓠꓬꓲ ꓠꓬꓲ ꓟ ꓬꓲꓼ ꓤ ꓠꓬꓲ ꓤ ꓐꓴ ꓠꓬꓲ ꓠꓬꓲ ꓟ ꓢꓲ ꓫꓸ ꓕꓳ ꓶ ꓥ ꓟ ꓟ-ꓕꓲ ꓕꓳ ꓶ 21 ꓕꓱ 28 ꓞꓲ ꓗꓪ ꓐꓰ 32 ꓞꓲ ꓗꓪ ꓤ ꓠꓬꓲ ꓫꓵꓸ ꓔꓯ ꓥꓳꓽ ꓔꓯ ꓐꓯ ꓟꓸ ꓖꓶ ꓔ ꓡꓳ꓿ ꓮ ꓐ ꓣꓱꓽ ꓢꓴ ꓡꓰ ꓤ ꓪꓴꓽ ꓔꓯ ꓥꓪ ꓤꓽꓳ ꓠꓬꓲꓸ ꓠꓬꓲ ꓠꓴ ꓠꓬ ꓛꓱꓼ ꓡꓱꓼ ꓐꓱ ꓗꓪ ꓟꓬꓱꓽ ꓬꓰ ꓙꓰ ꓐꓯ ꓡꓳ꓿ ꓬꓲ ꓪꓴꓸ ꓕꓯ ꓬꓲ ꓠꓬ ꓥꓪ ꓟꓽ ꓙꓰ ꓐꓰ ꓐꓯ ꓥ ꓟꓲ ꓗꓸ ꓠꓯꓸ ꓠꓬ ꓬꓲ ꓓꓵꓽ ꓙꓽ ꓡꓰꓼ ꓡ ꓢꓲ ꓙꓰ ꓗꓷꓳ꓿ ꓝꓮꓲ ꓮ ꓐ ꓣꓱꓽ ꓢꓴ ꓡꓰ ꓤ ꓣꓳ ꓔꓯ ꓛꓱꓼ ꓡꓱꓼ ꓐꓱ ꓗꓪ ꓙꓰ ꓝꓲˍ ꓠꓬ ꓬꓲ ꓡꓰ ꓐꓹ ꓐꓽꓳ ꓥꓪ ꓙꓰˍ ꓥꓳ ꓐꓰ ꓐꓯ ꓢꓲ ꓟꓽ ꓙꓰ ꓐꓯ ꓟ ꓔꓯ ꓥꓳꓽ ꓔꓯ ꓐꓯ ꓔ ꓡꓳ꓿ ꓔꓯ ꓥꓳꓽ ꓕꓱ ꓟ ꓗꓪ ꓤ ꓣꓳ ꓠꓬ ꓟꓷꓽ ꓠꓷꓹ ꓗꓪ ꓐꓰ ꓡꓰ ꓢꓯꓸ ꓔꓬ ꓢꓲ ꓖꓳ ꓓꓱ ꓠꓽ ꓟꓽ ꓞꓳ ꓫꓱ꓿ ꓤ ꓣꓳ ꓕꓲ ꓞꓳ ꓗꓪ ꓚ ꓢꓴ ꓐꓹ ꓢꓴ ꓥ ꓟ ꓞꓳ ꓤ ꓐꓴ ꓠꓬ ꓙꓵꓻ ꓠꓲꓹ ꓗꓪ ꓮꓽ ꓘꓶꓸ ꓢꓯꓼ ꓕꓵꓼˍ ꓡꓳ꓿ ꓪꓽ ꓟꓲ ꓮꓽ ꓘꓶꓸ ꓘꓴˍ ꓡꓳ꓿ ꓖꓳ ꓡꓱ ꓥ ꓟꓲ ꓪꓴ-ꓢ ꓔꓯ ꓠꓲꓹ ꓠꓵ ꓠꓹ ꓟ ꓞꓳ ꓤ ꓔꓯ ꓠꓲꓹ ꓠꓵ ꓠꓹ ꓟ ꓗꓪ ꓠꓽ ꓢꓯꓼ ꓐꓽ ꓔꓬ ꓡꓳ꓿ ꓬꓲ ꓪꓽ ꓚꓴꓸ ꓛꓬ ꓬꓲ ꓪꓽ ꓡꓰ ꓪꓽ ꓜꓲꓼ ꓠꓲꓹ ꓠꓵˍ ꓡꓳ꓿ ꓙꓵꓻ ꓠꓲꓹ ꓬꓲ ꓠꓯꓸ ꓟ ꓚꓵꓸ ꓘꓶꓽˍ ꓟꓲ ꓬꓲ ꓪꓽ ꓔꓯ ꓟꓽ ꓙꓳ꓿ ꓙꓵꓽ ꓗꓸ ꓔꓯ ꓠꓽ ꓞꓳ ꓙꓳˍ ꓡꓳ꓿ ꓞꓳ ꓫꓱꓽˍ ꓡꓳ꓿ ꓟꓷꓽ ꓠꓷꓹ ꓗꓪ ꓐꓰ ꓡꓰ ꓢꓯꓸ ꓔꓬ ꓢꓲ ꓡꓯꓼ ꓕꓲ ꓞꓳ ꓫꓱꓽˍ ꓟ ꓔꓯ ꓠꓽ ꓬꓲ ꓪꓽ ꓟꓽ ꓬꓲ꓿ ꓝꓮꓲ ꓕꓲ ꓛꓳꓽ ꓗꓪ ꓠꓬ ꓡ ꓞꓳ ꓕꓲ ꓞꓳ ꓕꓱ ꓕꓲ ꓞꓳ ꓐꓰ ꓟꓽ ꓫꓱꓸ ꓡꓯꓽ ꓘꓳ ꓟ ꓔꓯ ꓖꓴ ꓟꓸ ꓖꓶ ꓔ ꓡꓳ꓿ ꓬꓲ ꓪꓽ ꓠꓽ ꓐꓲ ꓠ ꓞꓲꓼ ꓟꓲ ꓫ ꓕꓱ ꓟꓽ ꓗꓴꓸ꓾ ꓠꓱꓸ ꓐꓯꓼ ꓢꓴ ꓠꓲꓹ ꓒꓴ ꓗꓹ ꓢꓲꓽ ꓡꓰ ꓠ ꓞꓲꓼ ꓟꓲ ꓫ ꓕꓱ ꓟꓽ ꓗꓴꓸ꓿ ꓖꓳ ꓡꓱ ꓥ ꓟꓲ ꓬꓲ ꓪꓽ ꓠꓽ ꓔꓱꓹˍ ꓟ ꓠꓲꓹ ꓟ ꓝꓴˍ ꓡꓳ꓿ ꓬꓲ ꓪꓽ ꓠꓬ ꓬꓲ ꓪꓽ ꓚꓲ ꓛꓬ ꓬꓲ ꓪꓽ ꓠꓲꓹ ꓘꓪ ꓫꓵˍ ꓡꓳ꓿ ꓘꓳ ꓣꓴ ꓐ ꓡ ꓡꓳ꓿ ꓬꓲ ꓪꓽ ꓥꓳꓽ ꓡꓰ ꓧꓶꓸ ꓡꓰˍ ꓕꓯ ꓥ ꓟꓲ ꓢꓸ ꓢꓸ ꓡꓰ ꓒꓳꓽ ꓡꓶ ꓖꓶ ꓐ ꓡ ꓡꓳ꓿ ꓠꓲꓹ ꓟ ꓡꓶ ꓐ ꓡ ꓡꓳ꓿ ꓟꓷꓽ ꓠꓷꓹ ꓘꓶꓽ ꓗꓪ ꓐꓰ ꓟꓽ ꓥ ꓥ꓾ ꓑꓯꓸ ꓘꓶꓽ ꓗꓪ ꓐꓰ ꓡꓰ ꓟꓽ ꓥ ꓥ꓾ ꓞꓳ ꓫꓱꓽ ꓚꓱꓹ ꓗꓪ ꓐꓰ ꓞꓳ ꓜꓳ ꓢꓴ ꓐꓴ ꓥ ꓡꓳ꓿ ꓣꓳꓽ ꓠꓬ ꓤ ꓠꓬꓲ ꓫꓵꓸ ꓗꓪ ꓮ ꓡꓲ ꓕꓲ ꓣꓳ ꓟ ꓥ ꓡ꓾ ꓮ ꓡꓲ ꓕꓲ ꓣꓳ ꓔꓯ ꓫꓱꓸ ꓡ꓾ ꓮ ꓡꓲ ꓐꓰ ꓞꓳ ꓜꓳ ꓢꓯꓼ ꓔꓬ ꓡ꓿ ꓪꓴ-ꓢ ꓐꓲ ꓣꓳ ꓠꓬꓲ ꓗꓴ ꓚ ꓗꓪ ꓮ ꓡꓲ ꓐꓰ ꓚ ꓡꓯꓽ ꓘꓳ ꓔꓬ ꓡ ꓐꓯ ꓟ ꓔꓯ ꓠꓬꓲꓸ ꓠꓬꓲ ꓗꓪ ꓣꓳ ꓓꓵꓽ ꓙ ꓠꓬꓲ ꓓꓴ ꓬꓲ ꓡꓯ꓿